ꓟꓸ ꓟꓲ ꓬꓳ-ꓦ ꯊꓳ ꓶ 14 ꓕꓱ 1 ꓝꓲꓸ ꓗꓪ ꓐꓰ 3 ꓝꓲꓸ꓾ ꓬꓳ-ꓦ ꓕꓳ ꓶ 14 ꓕꓱ 1 ꓝꓲꓸ ꓗꓪ ꓐꓰ 3 ꓝꓲꓸ꓿ ꓠꓴ ꓪꓽ ꓠꓲꓹ ꓟ ꓕꓽ ꓫꓸ꓿ ꓪꓴ-ꓢ ꓔꓯ ꓙꓵꓽ꓾ ꓥꓪ ꓔꓯˍ ꓟꓲ ꓙꓵꓽ꓿ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓔꓬ ꓖꓴ ꓟꓽ ꓙꓳˍ ꓕꓯ ꓠꓽ ꓠꓴ ꓪꓽ ꓔꓯ ꓧꓶꓸ ꓕꓯˍ ꓡꓰ ꓥꓪ ꓐꓯ ꓖꓶˍ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓽ ꓠꓴ ꓪꓽ ꓐꓱ ꓶ ꓔꓬ ꓖꓴ ꓙꓽ ꓖꓶˍ ꓐꓰ ꓙꓲˍ ꓟ ꓥ ꓡꓳ꓿ ꓥꓪ ꓙꓲ ꓢꓲ ꓠꓴ ꓪꓽ ꓐꓱ ꓶ ꓔꓬ ꓖꓴ ꓙꓽ ꓖꓶ ꓓꓳ ꓡꓰ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓧꓳꓽ ꓔꓯꓹ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓟꓲ ꓖꓳ ꓗꓪ ꓔꓬ ꓟꓶˍ ꓥꓳ꓿ ꓝꓮꓲ ꓕꓲ ꓝꓲ ꓖ-ꓡ-ꓕꓲ-ꓬ ꓕꓳ ꓶ 3 ꓕꓱ 16 ꓝꓲ꓾ ꓖ-ꓡ-ꓕꓲ-ꓬ 3 ꓕꓱ 16 ꓝꓲ꓿ ꓙ ꓟꓳ ꓘꓶꓽ ꓠꓬ ꓮ-ꓐ-ꓡ-ꓦ ꓐꓰ ꓬꓲ ꓞꓲꓼ ꓤ ꓡꓯꓹ ꓤ ꓔꓯ ꓖꓶ ꓗꓷ ꓟ ꓥꓳ꓿ ꓖꓳ ꓡꓱ ꓥ ꓟꓲ ꓕꓳ ꓶ ꓗꓪ ꓮꓽ ꓟꓬꓹ ꓣꓳ ꓔꓯ ꓖꓪ ꓟ ꓡꓰ ꓐꓰ ꓞꓲꓼ ꓤ ꓡꓯꓹ ꓤ ꓐꓴ ꓐꓰ ꓟꓽ ꓐꓯ ꓔ꓿ ꓕꓲ ꓣꓳ ꓔꓯˍ ꓡꓰ ꓖꓴ ꓢꓲ ꓞꓲꓼ ꓤ ꓡꓯꓹ ꓤ ꓐꓰ ꓐꓯ ꓔ ꓡꓳ꓿ ꓕꓱ ꓟ ꓠꓬ ꓙꓲ-ꓢꓴ ꓔꓯ ꓐꓯ ꓔ ꓟ ꓥ ꓡꓳ꓿ ꓥ ꓪ ꓥ ꓠꓬꓲꓸ ꓠꓬꓲ ꓟꓶꓼ ꓘꓶꓽ ꓣꓳ ꓟꓸ ꓟꓲ ꓕꓱ ꓠꓬꓲ ꓝꓲꓸ ꓗꓪ ꓚꓳ ꓕꓲ ꓠꓯꓸ ꓕꓲ ꓪꓽ ꓢꓳ ꓙ ꓡꓯꓽ ꓘꓳ ꓠꓲꓹ ꓫꓵˍ ꓟ ꓟꓸ ꓟꓲ ꓕꓲ ꓟꓳꓼ ꓠꓬ ꓙ ꓟꓳ ꓘꓶꓽ ꓐꓯ ꓠꓲ ꓐꓯ ꓔ ꓥ ꓥ꓿ ꓙ ꓟꓳ ꓘꓶꓽ ꓐꓯˍ ꓕꓯ ꓠꓬ ꓥ ꓠꓬ ꓕꓲ ꓛꓱꓽ ꓗꓪ ꓚꓳˍ ꓡꓰ ꓬꓰ ꓟꓽ ꓠ꓾ ꓥ ꓠꓬ ꓞꓳ ꓤ ꓕꓲ ꓣꓳ ꓗꓪ ꓚꓳˍ ꓡꓰ ꓬꓰ ꓟꓽ ꓠ ꓥ꓿ ꓙ ꓟꓳ ꓘꓶꓽ ꓕꓱ ꓟ ꓔꓱꓹ ꓠꓬ ꓕꓯ ꓮ ꓡꓲ ꓶ ꓕꓲ ꓣꓳ ꓗꓪ ꓚꓳ ꓥ ꓠꓬ ꓕꓲ ꓛꓱꓽ ꓗꓪ ꓚꓳ ꓖꓶ ꓙ ꓟꓳ ꓫꓵꓽ ꓔꓱꓹ ꓡꓱ ꓫꓵꓽ ꓬꓲ ꓟꓸ ꓟꓲ ꓙꓳˍ ꓐꓷˍ꓿ ꓖꓳ ꓡꓱ ꓠꓬꓲ ꓙ ꓟꓳ ꓘꓶꓽ ꓐꓯˍ ꓟ ꓕꓱ ꓟ ꓠꓬ ꓖꓶ ꓢꓴ ꓙꓳ ꓥ ꓠꓬ ꓘꓳ ꓣꓴ ꓢꓴ ꓙꓳ ꓕꓱ ꓡꓱ ꓗꓹ ꓫꓵꓽ ꓔꓯ ꓙ ꓟꓳ ꓘꓶꓽ ꓐꓯˍ ꓟ ꓥ ꓐꓷˍ ꓥ꓿ ꓖꓳ ꓡꓱ ꓠꓬꓲ ꓠꓬꓲꓸ ꓠꓬꓲ ꓣꓳ ꓔꓲ ꓗꓪ ꓮꓽ ꓢꓳ ꓟꓸ ꓟꓲ ꓙꓲ ꓳ ꓠꓬꓲ ꓝꓲꓸ ꓵ ꓗꓷ ꓟ ꓗꓪ ꓔꓱꓹ ꓠꓬ ꓕꓯ ꓥ꓿ ꓔꓲ ꓗꓪ ꓪꓴ-ꓢ ꓡꓰ ꓮ-ꓐ-ꓡ-ꓦ ꓔꓯ ꓥ ꓙ ꓟꓳ ꓗꓷ ꓟ ꓙ ꓟꓳ ꓘꓶꓽ ꓥ ꓠꓬ ꓬꓰ-ꓢꓴ ꓙꓲ-ꓢꓴ ꓡꓰ ꓙ ꓟꓳ ꓔ ꓟ ꓙ ꓟꓳ ꓘꓶꓽ ꓥ ꓕꓱ ꓡꓱ ꓠꓬꓲ ꓟ ꓙꓳˍ ꓟ ꓔꓯ ꓣꓳ ꓕꓱ ꓡꓱ ꓵ ꓗꓷ ꓪ꓿ ꓖꓳ ꓡꓱ ꓠꓬꓲꓸ ꓠꓬꓲ ꓣꓳ ꓔꓲ ꓗꓪ ꓔꓬ ꓢꓴ ꓡꓰ ꓮ ꓡꓲ ꓥ ꓥ꓿ ꓬꓰ-ꓢꓴ ꓙꓲ-ꓢꓴ ꓔꓯ ꓙꓵꓻ ꓢꓲ ꓠꓲ ꓘꓳ ꓣꓴ ꓢꓴ ꓐꓴ ꓮꓽ ꓙꓵ ꓥ ꓠꓬ ꓪꓴ-ꓢ ꓬꓲ ꓤ ꓠꓱ ꓬꓰ ꓔꓬ ꓢꓴ ꓐꓴ ꓣꓳ ꓮꓽ ꓙꓵ ꓠꓬ ꓥ ꓪꓴ-ꓢ ꓙ ꓟꓳ ꓘꓶꓽ ꓠꓯꓸꓼ ꓗꓪ ꓦꓰꓼ ꓔꓬ ꓢꓴ ꓬꓲ ꓤ ꓬꓲ ꓠꓱ ꓐꓴ ꓥ ꓪ꓿ ꓖꓳ ꓡꓱ ꓠꓬꓲ ꓮꓽ ꓠꓱ ꓪꓴ-ꓢ ꓬꓲ ꓚꓲ ꓛꓬ ꓡꓰ ꓮ-ꓐ-ꓡ-ꓦ ꓔꓯ ꓙ ꓟꓳ ꓗꓷ ꓟ ꓙ ꓟꓳ ꓘꓶꓽ ꓠꓬ ꓥ ꓣꓳ ꓘꓳ ꓣꓴ ꓟꓶ ꓡꓰꓳ꓿ ꓟꓲꓸ ꓙꓬ ꓢꓴ ꓗꓪ ꓙ ꓟꓳ ꓘꓶꓽ ꓕꓲ ꓟ ꓙꓳˍ ꓢꓲ ꓥ꓿ ꓖꓳ ꓡꓱ ꓠꓬꓲ ꓮ ꓟꓶ ꓣꓳ ꓢꓯꓸ ꓔꓬ ꓟ ꓦꓬꓼ ꓠꓬꓲ ꓗꓪ ꓥ ꓞꓳ ꓙꓳ ꓔꓬ ꓟ ꓠꓬ ꓥ ꓡ ꓠꓹ ꓟ ꓙ ꓟꓳ ꓘꓶꓽ ꓐꓱ ꓶ ꓕꓱ ꓡꓱ ꓙꓲ-ꓢꓴ ꓙ ꓟꓳ ꓘꓶꓽ ꓠꓯꓸꓼ ꓗꓪ ꓕꓱ ꓡꓱ ꓢꓯꓸ ꓔꓬ ꓞꓳ ꓙꓳ ꓔꓬ ꓟ ꓥ ꓡꓳ ꓐꓯˍ ꓟ ꓔꓯ ꓣꓳ ꓕꓱ ꓡꓱ ꓢꓷ ꓪ ꓓꓻˍ ꓡꓳ꓿ ꓕꓱ ꓡꓱ ꓐꓯ ꓠꓬ ꓥ ꓙꓲ-ꓢꓴ ꓙ ꓟꓳ ꓘꓶꓽ ꓠꓯꓸꓼ ꓗꓪ ꓢꓯꓸ ꓔꓬ ꓢꓴ ꓐꓴ ꓥ ꓡꓳ ꓐꓯˍ ꓟ ꓬꓲ ꓢꓷꓸ ꓡꓰ ꓓꓴ ꓠꓬ ꓮꓸ ꓫꓵ ꓙꓳˍ ꓡ ꓐꓯ ꓢꓲ ꓠꓲ ꓥ ꓕꓱ ꓗꓪ ꓕꓲ ꓡꓱ ꓕꓳ ꓶ 13 ꓕꓱ ꓟ 13 ꓝꓲꓸ ꓗꓪ ꓙꓳˍ ꓟ 3 ꓘꓶꓽ ꓗꓪ ꓚꓳ ꓕꓱ ꓡꓱ ꓢꓳ ꓙ ꓡꓯꓽ ꓘꓳ ꓓꓴ ꓙ ꓡꓯꓽ ꓘꓳ ꓠꓲꓹ ꓫꓵˍ ꓟ ꓥ ꓪ꓿ ꓔꓱ ꓗꓪ ꓕꓲ ꓡꓱ ꓕꓳ ꓶ 13 ꓕꓱ ꓟ 13 ꓝꓲꓸ ꓗꓪ ꓡꓰ ꓐꓯˍ ꓥ ꓮ ꓟꓶ ꓠꓬ ꓙꓵꓻ ꓠꓲꓹ ꓥ ꓠꓬꓲ ꓥꓳ ꓡꓳꓸ ꓓꓴ ꓠꓴ ꓠꓲꓹ ꓕꓱ ꓢ ꓫꓵꓽ ꓡꓰ ꓙꓳˍ ꓡꓳ꓿ ꓕꓱ ꓢ ꓫꓵꓽ ꓟ ꓠꓯꓸꓼ ꓗꓪ ꓟꓬꓽ ꓠꓬꓲ ꓪꓴꓽˍ ꓟ ꓠꓬ ꓠꓴ ꓠꓲꓹ ꓥ ꓪ꓿ ꓥ ꓪ꓿ ꓕꓱ ꓡꓱ ꓐꓯ ꓔ ꓥ꓿ ꓖꓳ ꓡꓱ ꓠꓬꓲ ꓕꓱ ꓗꓪ ꓬꓲ ꓪꓴꓸ ꓕꓲ ꓘꓶꓽ ꓗꓪ ꓙꓵꓻ ꓠꓲꓹ ꓠꓬꓲꓸ ꓠꓬꓲ ꓪꓴ-ꓢ ꓬꓲ ꓙ ꓟꓳ ꓘꓶꓽ ꓥ ꓠꓬꓲ ꓬꓰ-ꓢꓴ ꓙꓲ-ꓢꓴ ꓬꓲ ꓙ ꓟꓳ ꓘꓶꓽ ꓠꓯꓸꓼ ꓗꓪ ꓦꓰꓼ ꓔꓬ ꓢꓴ ꓣꓳ ꓮꓽ ꓙꓵ ꓢꓴ ꓠꓬ ꓥ ꓙꓵꓻ ꓠꓲꓹ ꓡꓰ ꓙ ꓟꓳ ꓘꓶꓽ ꓠꓯꓸꓼ ꓗꓪ ꓦꓰꓼ ꓔꓬ ꓢꓴ ꓥ ꓪ ꓐꓯˍ ꓟ ꓔꓯ ꓣꓳ ꓕꓲ ꓡꓰ ꓢꓷ ꓪ ꓓꓻ ꓡꓳ꓿ ꓔꓱ ꓗꓪ ꓦꓲ ꓐꓬꓱ ꓕꓳ ꓶ ꓦꓲ ꓐꓬꓱ ꓕꓳ ꓶ 4 ꓕꓱ 20 ꓝꓲꓸ ꓐꓰ 3 ꓕꓱ 14 ꓝꓲꓸ ꓗꓪ ꓵ ꓡꓯ ꓥ꓿ 4 ꓕꓱ 20 ꓝꓲꓸ ꓮ ꓡꓲꓳ ꓐꓯ ꓠꓬ ꓬꓲ ꓪꓽ ꓔꓯ ꓶꓼ ꓓꓳ ꓫꓱꓹ ꓓꓳ ꓚ ꓟꓸ ꓖꓶ ꓗꓷ ꓟ ꓡꓰ ꓐꓰ ꓣꓳ ꓔꓯˍ ꓟꓲ ꓚꓵ ꓚꓵ ꓚ ꓟꓸ ꓖꓶ ꓡꓳ꓿ ꓖꓳ ꓡꓱ ꓥ ꓟꓲ ꓐꓯ ꓘꓶꓽ ꓖꓳ ꓟ ꓔꓯ ꓬꓲ ꓪꓽ ꓑ ꓙꓽˍ ꓕꓯ ꓙꓵꓻ ꓠꓲꓹ ꓡꓰ ꓟꓽ ꓘꓳ ꓣꓴ ꓠꓬꓲ ꓬꓲ ꓪꓽ ꓐꓱ ꓶ ꓙꓲ ꓖꓴ ꓟꓽ ꓙꓳ ꓗꓷ ꓡꓰꓳ꓿ 3 ꓕꓱ 14 ꓝꓲ ꓮ ꓡꓲꓳ ꓐꓯ ꓠꓬ ꓣꓳ ꓙꓲ ꓪꓴꓸ ꓔꓴˍ ꓕꓯ ꓙꓳˍ ꓟ ꓦ ꓡꓱ ꓐꓳ ꓠꓲꓹ ꓔꓯ ꓡꓳꓹ ꓬꓲ ꓗꓪ ꓛꓲ ꓕꓶꓻ ꓕꓶˍ ꓡꓰ ꓣꓳ ꓔ ꓕꓯ ꓠꓽ ꓣꓳ ꓠꓬ ꓙꓲ-ꓢꓴ ꓔꓯ ꓑꓯꓹ ꓟꓶ ꓢꓴ ꓒꓬꓱꓼ ꓡ ꓟ ꓥ ꓡꓳ꓿ ꓖꓳ ꓡꓱ ꓕꓲ ꓗꓪ ꓟ ꓣꓳ ꓵ ꓗꓷ ꓟ ꓟꓸ ꓟꓲ ꓗꓪ ꓔꓱꓹ ꓠꓬ ꓕꓯ ꓥ ꓶꓼ ꓓꓳ ꓫꓱꓹ ꓓꓳ ꓕꓲ ꓟ ꓔꓯ ꓑ ꓙꓽ ꓕꓲ ꓖꓼ ꓡꓰ ꓬꓲ ꓢꓲ ꓠꓬꓲ ꓥ ꓘꓳ ꓣꓴˍ ꓟ ꓟꓽ ꓙꓳ ꓥ ꓠꓬ ꓶꓼ ꓓꓳ ꓫꓱꓹ ꓓꓳ ꓑ ꓙꓽ ꓟꓶˍ ꓟ ꓗꓪ ꓐꓰ ꓬꓰ-ꓢꓴ ꓙꓲ-ꓢꓴ ꓔꓯ ꓦ ꓡꓱ ꓐꓳ ꓢꓲ ꓙꓵꓻ ꓠꓲꓹ ꓡꓰ ꓘꓳ ꓣꓴˍ ꓟ ꓟꓽ ꓙꓳ ꓠꓬ ꓥ꓿ ꓮꓸ ꓫꓵ ꓙꓲ ꓖꓴ ꓟꓽ ꓙꓳ꓿ ꓶꓼ ꓓꓳ ꓫꓱꓹ ꓓꓳ ꓗꓪ ꓐꓰ ꓣꓳ ꓔꓯ ꓟꓶ ꓙꓲꓽ ꓙꓳˍ ꓟ ꓠꓬ ꓥ ꓣꓳ ꓐꓱ ꓶ ꓟꓽ ꓒꓬꓱꓼ ꓡ ꓐꓯˍ ꓟ ꓔꓴ ꓗꓪ ꓣꓳ ꓕꓱ ꓡꓱ ꓢꓷꓸ ꓪ ꓓꓻˍ ꓡꓳ꓿ ꓖꓳ ꓡꓱ ꓠꓬ ꓮ ꓡꓲ ꓬꓰ ꓠ ꓗꓹ ꓡ꓿ ꓣꓳ ꓠꓬ ꓙ ꓟꓳ ꓘꓶꓽ ꓔꓯ ꓥ ꓡꓳꓹ ꓬꓰ ꓗꓪ ꓛꓲ ꓙꓵꓻ ꓠꓲꓹ ꓡꓶꓽ ꓫꓱꓽ ꓠ ꓗꓹ ꓡꓳ ꓐꓯˍ ꓟ ꓔꓯ ꓕꓱ ꓗꓪ ꓟꓸ ꓟꓲ ꓕꓱ ꓠꓬꓲꓽ ꓝꓲꓸ ꓗꓪ ꓐꓰ ꓣꓳ ꓔꓯ ꓕꓱ ꓡꓱ ꓬꓲꓼ ꓠꓬꓲꓸ ꓖꓶ ꓡ ꓡꓳ꓿ ꓖꓳ ꓡꓱ ꓠꓬꓲ ꓗꓪ ꓙꓵꓻ ꓠꓲꓹ ꓐꓯˍ ꓟ ꓕꓱ ꓟ ꓔꓯ ꓣꓳ ꓕꓲ ꓘꓶꓽ ꓓꓴꓽ ꓙꓽ ꓠꓬꓲˍ ꓕꓯ ꓥ ꓠꓬ ꓮꓽ ꓘꓶꓸ ꓪꓴꓽˍ ꓟ ꓟꓬꓱꓽ ꓕꓲ ꓟ ꓥ ꓠꓬ ꓮꓽ ꓘꓶꓸ ꓡꓲꓽˍ ꓟ ꓶꓻ ꓕꓲ ꓟ ꓕꓱ ꓡꓱ ꓙꓵꓻ ꓠꓲꓹ ꓡꓰ ꓡꓯꓼ ꓙꓱ ꓗꓷ ꓟ ꓟꓬꓱꓽ ꓕꓱ ꓡꓱ ꓗꓹ ꓟ ꓔꓯ ꓡꓳꓸ ꓟꓳˍ꓿ ꓮ ꓟꓲ ꓖꓳ ꓗꓪ ꓣꓳ ꓖ ꓡ ꓟꓴꓽ ꓗꓪ ꓐꓰ ꓡ ꓓ ꓗꓪ ꓙꓰˍ ꓟ ꓙꓱ ꓦꓲ ꓥ ꓟꓲ ꓕꓱ ꓡꓱ ꓟꓽ ꓥꓳ ꓡꓳꓸ ꓔ ꓟ ꓗꓪ ꓕꓱ ꓡꓱ ꓞꓰꓻ ꓡꓰ ꓢꓲ ꓠꓬꓲ ꓥ ꓐꓲ ꓐꓬ ꓡꓰ ꓐꓬ ꓡꓰ ꓟ ꓑꓶꓸ ꓓꓴ ꓕꓱ ꓡꓱ ꓡ ꓞꓳ ꓫꓵꓻ ꓟ ꓕꓱ ꓡꓱ ꓮꓽ ꓟꓬꓹ ꓗꓷ ꓡꓰ ꓟ ꓥꓳ꓿ ꓖꓳ ꓠꓬꓲ ꓗꓪ ꓔꓱꓹ ꓠꓬ ꓕꓯ ꓖꓳ ꓗꓪ ꓜꓶꓽ ꓙꓰ ꓢꓴ ꓮꓽ ꓙꓵ ꓢꓴ ꓥ꓾ ꓥ ꓠꓬ ꓬꓲ ꓫꓵꓸ ꓢꓴ ꓟꓽ ꓐꓯ ꓜꓶꓽ ꓢꓴ ꓟꓽ ꓐꓯ ꓮꓽ ꓙꓵ ꓢꓴ ꓠꓬ ꓥ꓾ ꓐꓬꓱ ꓦꓲ ꓖꓳ ꓟ ꓔꓯ ꓥ꓾ ꓬꓲ ꓪꓽ ꓚꓲ ꓛꓬ ꓗꓳ ꓓꓱ ꓮꓽ ꓙꓵ ꓮꓽ ꓢꓳ ꓐꓯ ꓗꓷ ꓟ ꓡꓰ ꓐꓰ ꓮꓽ ꓘꓶꓸ ꓪꓴꓽˍ ꓟ ꓟꓬꓱꓽ ꓮꓽ ꓘꓶꓸ ꓡꓲꓽˍ ꓟ ꓶ ꓕꓱ ꓟ ꓡꓯꓼ ꓙꓱ ꓢꓲ ꓠꓬꓲ ꓙꓱ ꓦꓲ ꓟ ꓡꓯꓼ ꓙꓱ ꓔ ꓢꓲ ꓠꓬꓲ ꓙꓱ ꓫꓵꓽ ꓥ ꓪ꓿ ꓖꓳ ꓡꓱ ꓥ ꓟꓲ ꓬꓲ ꓪꓽ ꓙꓲˍ ꓟ ꓬꓲ ꓔꓶꓸ ꓗꓪ ꓟꓽ ꓛꓲ ꓕꓲ ꓕꓱ ꓗꓪ ꓐꓰ ꓓꓰ ꓥ ꓐꓬꓱ ꓦꓲ ꓐꓬ ꓡꓰ ꓢꓲ ꓠꓬꓲ ꓥ ꓧꓪꓽ ꓗꓴꓸ ꓓꓵ ꓟꓶꓽ ꓡꓰ ꓓꓴ ꓚꓱꓹ ꓔꓲ ꓡꓰ ꓗꓷ ꓡꓰ ꓬꓰ ꓟ ꓠꓬ ꓥ ꓣꓳ ꓡꓯꓼ ꓙꓱ ꓔ ꓟ ꓕꓱ ꓟ ꓟꓽ ꓕꓶꓻ ꓥꓳ ꓐꓯˍ ꓠꓬ ꓮ ꓡꓲ ꓥ ꓟꓲ ꓕꓱ ꓮꓽ ꓘꓶꓸ ꓪꓴꓽˍ ꓟ ꓟꓲ ꓕꓱ ꓟ ꓮꓽ ꓘꓶꓸ ꓡꓲꓽˍ ꓟ ꓶ ꓟ ꓣꓳ ꓚꓲ ꓛꓬ ꓔꓯ ꓬꓯꓼ ꓡ ꓢꓲ ꓠꓬꓲ ꓣꓳ ꓔꓯ ꓠꓻ ꓓꓴ ꓕꓱ ꓡꓰ ꓗꓷ ꓡꓰ ꓡ ꓗꓷ ꓡꓰ ꓥ ꓐꓯ ꓟ ꓔꓯ ꓣꓳ ꓕꓱ ꓡꓱ ꓐꓯ ꓠꓲꓹ ꓫꓵ ꓫꓵ ꓥ ꓪ꓿ ꓖꓳ ꓟ ꓡꓰ ꓐꓰ ꓠꓬꓲꓸ ꓠꓬꓲ ꓣꓳ ꓮꓽ ꓙꓵ ꓢꓴ ꓠꓬ ꓥ ꓬꓰ-ꓢꓴ ꓙꓲ-ꓢꓴ ꓔꓯ ꓙꓲˍ ꓟ ꓙꓵꓻ ꓠꓲꓹ ꓕꓱ ꓟ ꓗꓪ ꓐꓰ ꓥ ꓣꓳ ꓶꓻ ꓕꓱ ꓟ ꓣꓳ ꓟꓬꓱꓽ ꓕꓱ ꓟ ꓥꓪ ꓠꓬꓲ ꓣꓳ ꓔꓯ ꓣꓳ ꓠꓯꓸꓼ ꓗꓪ ꓙꓳˍ ꓟ ꓮꓽ ꓘꓶꓸ ꓒꓵꓽˍ ꓟ ꓐꓰ ꓮꓽ ꓘꓶꓸ ꓡꓲꓽˍ ꓟ ꓕꓱ ꓟ ꓮꓽ ꓘꓶꓸ ꓶꓻ ꓠꓴ ꓟ ꓫꓵꓽ ꓥ꓿ ꓢꓯꓼ ꓟꓬ ꓕꓱ ꓟ ꓥ ꓪ꓿ ꓢꓯꓼ ꓟꓬ ꓕꓱ ꓟ ꓓꓯꓽ ꓢꓲ ꓣꓳ ꓐꓱ ꓶ ꓒꓵꓽˍ ꓟ ꓐꓰ ꓪꓴꓽˍ ꓟ ꓥ ꓠꓬ ꓡꓲꓽˍ ꓟ ꓠꓱꓸ ꓐꓯꓼ ꓟꓽ ꓙꓳ꓿ ꓕꓱ ꓡꓱ ꓫꓵꓽ ꓡꓯꓼ ꓙꓱ ꓔ ꓢꓲ ꓠꓬꓲ ꓙꓵꓻ ꓠꓲꓹ ꓗꓪ ꓐꓰ ꓡꓯꓼ ꓙꓱ ꓔ ꓢꓲ ꓠꓬꓲ ꓕꓱ ꓡꓱ ꓢꓯꓸ ꓔꓬ ꓠ ꓗꓹ ꓫꓵꓽ ꓥ ꓪ꓿ ꓕꓱ ꓗꓪ ꓥ ꓣꓳ ꓙꓵꓻ ꓠꓲꓹ ꓗꓪ ꓐꓰ ꓮ ꓡꓲ ꓬꓰ ꓢꓲ ꓠꓬꓲ ꓮꓽ ꓢꓳ ꓙꓵꓻ ꓠꓲꓹ ꓔꓯ ꓛꓳ ꓡ ꓟ ꓖꓳ ꓠꓬꓲ ꓫꓵꓽ ꓟ ꓟꓽ ꓔ ꓛꓬ ꓞꓹ ꓥꓳ ꓐꓯ ꓠꓬ ꓥ ꓥ꓿ ꓠꓴ ꓠꓬ ꓙꓵꓻ ꓠꓲꓹ ꓙꓳ ꓢꓴ ꓕꓲ ꓣꓳ ꓐꓯ ꓟꓽ ꓠ ꓥ꓿ ꓠꓴ ꓠꓬ ꓟꓷꓽ ꓠꓷꓹ ꓘꓶꓽ ꓗꓪ ꓐꓰ ꓮ ꓡꓲ ꓥ ꓙꓵꓻ ꓠꓲꓹ ꓙꓳ ꓢꓴ ꓥ ꓢꓲ ꓠꓬꓲ ꓥ꓿ ꓚꓵ ꓚꓵ ꓟ ꓙꓵꓻ ꓠꓲꓹ ꓙꓳ ꓢꓴ ꓟꓽ ꓥ꓿ ꓖꓳ ꓠꓲ ꓚꓵ ꓚꓵ ꓟ ꓙꓵꓻ ꓠꓲꓹ ꓙꓳ ꓢꓴ ꓥꓳ ꓐꓯˍ ꓠꓬ ꓮ ꓡꓲ ꓥ ꓟꓲ ꓥ ꓣꓳ ꓮꓽ ꓘꓶꓸ ꓥ ꓢꓴ ꓐꓯ ꓗꓷ ꓟ ꓡꓰ ꓐꓰ ꓮꓽ ꓘꓶꓸ ꓪꓴꓽˍ ꓟ ꓟꓬꓱꓽ ꓥ ꓠꓬ ꓮꓽ ꓘꓶꓸ ꓡꓲꓽˍ ꓟ ꓶꓻ ꓕꓲ ꓟ ꓕꓱ ꓡꓱ ꓡꓯꓼ ꓙꓱ ꓢꓲ ꓠꓬꓲ ꓙꓵꓻ ꓠꓲꓹ ꓐꓰ ꓕꓲ ꓛꓳꓼ ꓕꓱ ꓡꓱ ꓙꓰ ꓠ ꓗꓹ ꓫꓵꓽ ꓥ ꓪ꓿ ꓔꓯ ꓗꓪ 1 ꓬꓳ-ꓦ ꓕꓳ ꓶ 1 ꓕꓱ ꓟ 12 ꓝꓲ ꓗꓪ ꓮ ꓡꓲ ꓐꓯ ꓔ꓾ ꓪꓴ-ꓢ ꓤ ꓠꓴ ꓒꓬꓱꓼ ꓡ ꓓꓻˍ ꓟ ꓙꓵꓽ ꓪ ꓟꓶˍ ꓟ ꓕꓱ ꓟ ꓠꓬ ꓥ ꓬꓰ-ꓢꓴ ꓔꓯ ꓥ ꓠꓬ ꓬꓲ ꓟꓬꓱ ꓔꓯ ꓥ ꓦ ꓡꓱ ꓐꓳ ꓢꓲ ꓠꓲ ꓙꓲˍ ꓟ ꓙꓵꓻ ꓠꓲꓹ ꓕꓱ ꓟ ꓗꓪ ꓐꓰ ꓥ ꓡꓳ ꓐꓯ ꓠꓴ ꓟ ꓣꓳ ꓔꓯ ꓕꓱ ꓡꓱ ꓟꓳꓸ ꓖꓶ ꓡ ꓡꓳ꓿ ꓔꓱ ꓗꓪ ꓝꓲ ꓓꓴ ꓒꓳ-ꓡꓳ ꓡꓰ ꓥ ꓐꓰ ꓐꓯ ꓔ ꓡꓳ ꓥ꓿ ꓮ ꓟꓶ ꓥꓪ ꓢꓯꓸ ꓔꓬ ꓟ ꓠꓬ ꓥꓪ ꓚꓲ ꓛꓬ ꓟꓽ ꓥ꓿ ꓬꓰ-ꓢꓴ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓯ ꓠꓴ ꓟ ꓝꓲ ꓓꓴ ꓒꓳ-ꓡꓳ ꓬꓲ ꓚꓲ ꓛꓬ ꓥ ꓟꓲ ꓕꓱ ꓡꓱ ꓐꓯ ꓔ ꓥꓳ꓿ ꓖꓳ ꓡꓱ ꓠꓬꓲ ꓥꓪ ꓙꓲ-ꓢꓴ ꓣꓳ ꓠꓯꓸꓼ ꓗꓪ ꓢꓯꓸ ꓔꓬ ꓟ ꓡ ꓟ ꓠꓬ ꓮꓸ ꓫꓵ ꓑꓶꓸ ꓓꓴ ꓥ ꓡ꓾ ꓮꓸ ꓫꓵ ꓗꓪ ꓐꓰ ꓥ ꓡ ꓥ꓿ ꓣꓳ ꓙꓵꓻ ꓠꓲꓹ ꓕꓲ ꓟ ꓗꓪ ꓚꓳ ꓥ꓿ ꓬꓰ-ꓢꓴ ꓙꓲ-ꓢꓴ ꓣꓳ ꓠꓯꓸꓼ ꓗꓪ ꓕꓱ ꓡꓱ ꓕꓲ ꓪꓺꓼ ꓔ ꓔꓬ ꓡ ꓢꓲ ꓣꓳ ꓠꓯꓸꓼ ꓗꓪ ꓕꓱ ꓡꓱ ꓢꓯꓸ ꓔꓬ ꓡ ꓟ ꓥ ꓪ꓿ ꓔꓱ ꓗꓪ 2 ꓡꓱ ꓕꓳ ꓶ 5 ꓕꓱ 7 ꓝꓲ ꓗꓪ ꓮ ꓡꓲꓳ ꓐꓯ ꓠꓬ 2 ꓡꓱ ꓕꓳ ꓶ 5 ꓕꓱ 7 ꓝꓲ ꓮ ꓡꓲꓳ ꓐꓯ ꓠꓬ ꓣꓳ ꓢꓯꓸ ꓔꓬ ꓟ ꓠꓬ ꓟꓬ ꓢꓶꓽ ꓡꓰ ꓡꓳꓸ ꓟꓳˍ ꓟ ꓔꓯ ꓛꓳ ꓢꓲ ꓢꓯꓸ ꓔꓬ ꓟ ꓟꓽ ꓥ꓿ ꓙꓵꓻ ꓠꓲꓹ ꓗꓪ ꓐꓰ ꓢꓯꓸ ꓔꓬ ꓟ ꓥ ꓡꓳ ꓕꓱ ꓡꓱ ꓐꓯ ꓔ ꓡꓳ ꓥ꓿ ꓖꓳ ꓡꓱ ꓠꓬꓲ ꓥ ꓣꓳ ꓙ ꓟꓳ ꓘꓶꓽ ꓗꓪ ꓛꓲ ꓠꓹ ꓟ ꓚꓱꓹ ꓐꓰ ꓙ ꓖꓶ ꓙ ꓟꓳˍ ꓟ ꓔꓯ ꓣꓳ ꓣꓴ ꓟꓶ ꓡꓰ ꓠꓹ ꓟ ꓐꓱ ꓶ ꓥ꓿ ꓣꓳ ꓠꓬ ꓙꓵꓻ ꓠꓲꓹ ꓗꓪ ꓦꓰꓼ ꓔ ꓢꓲ ꓠꓬꓲ ꓙ ꓟꓳ ꓘꓶꓽ ꓗꓪ ꓕꓱ ꓡꓱ ꓢꓯꓸ ꓔꓬ ꓢꓴ ꓙ ꓟꓳ ꓘꓶꓽ ꓗꓪ ꓦꓰꓼ ꓔꓬ ꓢꓴ ꓕꓱ ꓡꓱ ꓬꓰ ꓠ ꓗꓹ ꓟ ꓔꓯ ꓣꓳ ꓔꓯ ꓕꓱ ꓡꓱ ꓟꓸ ꓖꓶ ꓡ ꓡꓳ꓿ ꓝꓮꓲ ꓥꓳ ꓡꓳꓸ ꓓꓴ ꓣꓳ-ꓟ ꓕꓳ ꓶ 8 ꓕꓱ 25 ꓝꓲ 24 ꓝꓲ ꓢꓲ ꓥ ꓐ꓿ ꓮ ꓡꓲꓳ ꓐꓯ ꓠꓬ ꓥꓳ ꓡꓳꓸ ꓓꓴ ꓕꓱ ꓟ ꓗꓪ ꓐꓰ ꓣꓳ ꓚꓱꓹ ꓟꓶˍ ꓟ ꓥ ꓡꓳ꓿ ꓖꓳ ꓡꓱ ꓥ ꓟꓲ ꓟꓬ ꓢꓶꓽ ꓡꓰ ꓟꓳꓻ ꓓꓻˍ ꓟ ꓠꓬ ꓥꓳ ꓡꓳꓸ ꓓꓴ ꓚꓵ ꓟꓽ ꓥ꓿ ꓙꓳ ꓞꓹ ꓟ ꓔꓯ ꓠꓬ ꓥꓳ ꓡꓳꓸ ꓓꓴ ꓥꓳ ꓡꓳꓸ ꓢꓴ ꓟꓽ ꓙꓳ꓿ ꓔꓱ ꓗꓪ ꓥ ꓣꓳ ꓥ ꓠꓬ ꓟꓬ ꓢꓶꓽ ꓡꓰ ꓟꓳꓻ ꓞꓹ ꓟ ꓥ ꓠꓬ ꓮ ꓟꓶ ꓙꓳ ꓞꓹ ꓟ ꓕꓱ ꓟ ꓠꓬ ꓥ ꓣꓳ ꓥꓳ ꓡꓳꓸ ꓟ ꓟꓲꓽ ꓟꓽ ꓥ꓾ ꓥꓳ ꓡꓳꓸ ꓓꓴ ꓟꓽ ꓥ꓿ ꓥꓳ ꓡꓳꓸ ꓖꓳ ꓟ ꓑꓶꓸ ꓓꓴ ꓥ ꓣꓳ ꓗꓸ ꓠꓯꓸ ꓢꓲ ꓗꓪ ꓟ ꓥ ꓐꓯ ꓥ ꓟꓲ ꓥ ꓠꓬ ꓮ ꓟꓶ ꓟ ꓐꓯ ꓥ ꓟꓲ ꓥꓳ ꓡꓳꓸ ꓓꓴ ꓟꓽ ꓥ ꓐꓯ ꓓꓴ ꓡꓰ ꓐꓯ ꓠꓲꓹ ꓫꓵˍ ꓟ ꓥꓪ꓿ ꓥꓳ ꓡꓳꓸ ꓠꓬꓲ ꓣꓳ ꓥꓳ ꓡꓳꓸ ꓓꓴ ꓠꓬ ꓮ ꓡꓲ ꓗꓪ ꓥ꓾ ꓣꓳ ꓥꓳ ꓡꓳꓸ ꓓꓴ ꓠꓬ ꓟꓲꓸ ꓙꓬ ꓢꓲ ꓗꓪ ꓢꓲ ꓥ꓿ ꓟꓲꓸ ꓙꓬ ꓢꓲ ꓗꓪ ꓓꓻˍ ꓟ ꓥ ꓙꓲ-ꓢꓴ ꓬꓲ ꓙ ꓟꓳ ꓘꓶꓽ ꓠꓬ ꓣꓳ ꓥꓳ ꓡꓳꓸ ꓓꓴ ꓥ ꓡꓳ꓿ ꓔꓱ ꓗꓪ ꓖꓳ ꓡꓱ ꓠꓬꓲ ꓥ ꓣꓳ ꓟꓲꓸ ꓙꓬ ꓢꓲ ꓗꓪ ꓟ ꓙ ꓟꓳ ꓘꓶꓽ ꓔꓯ ꓣꓳ ꓥꓳ ꓡꓳꓸ ꓔꓬ ꓟ ꓕꓱ ꓟ ꓠꓬ ꓥ ꓣꓳ ꓟꓶ ꓗꓷ ꓟ ꓥ ꓙ ꓟꓳ ꓘꓶꓽ ꓗꓪ ꓐꓰ ꓥ ꓬꓲ ꓫꓵꓽ ꓟ ꓙ ꓟꓳ ꓘꓶꓽ ꓔꓯ ꓥꓳ ꓡꓳꓹ ꓔꓬ ꓢꓴ ꓥ ꓪ꓿ ꓔꓴ ꓗꓪ ꓐꓯ ꓠꓲꓹ ꓫꓵˍ ꓟ ꓠꓬ ꓥ ꓟꓶ ꓗꓷ ꓟ ꓙ ꓟꓳ ꓘꓶꓽ ꓮꓸ ꓫꓵ ꓐꓯ ꓮꓸ ꓫꓵ ꓔꓯ ꓐꓯ ꓠꓲꓹ ꓫꓵˍ ꓡ ꓐꓯ ꓠꓬ ꓥ ꓟꓶ ꓗꓷ ꓟ ꓙ ꓟꓳ ꓘꓶꓽ ꓠꓬ ꓪꓴ-ꓢ ꓬꓲ ꓚꓲ ꓛꓬ ꓡꓰ ꓮ-ꓐ-ꓡ-ꓦ ꓡꓰ ꓙ ꓟꓳ ꓗꓷ ꓢꓲ ꓠꓬꓲ ꓥ ꓣꓳ ꓐꓱ ꓶ ꓝꓴꓲ ꓗꓪ ꓐꓰ ꓫꓴꓹ ꓣꓱꓽ ꓠꓹ ꓟ ꓥ ꓣꓳ ꓐꓱ ꓶ ꓚꓱꓹ ꓙ ꓠꓹ ꓟ ꓥ ꓬꓰ-ꓢꓴ ꓙꓲ-ꓢꓴ ꓖꓶ ꓩꓴ ꓡ ꓟ ꓕꓱ ꓟ ꓥ ꓣꓳ ꓟꓶ ꓗꓷ ꓟ ꓙ ꓟꓳ ꓘꓶꓽ ꓖꓳ ꓠꓬꓲ ꓕꓱ ꓟ ꓔꓯ ꓣꓱꓽ ꓢꓲ ꓠꓬꓲ ꓥ ꓠꓬꓲ ꓬꓰ-ꓢꓴ ꓙꓲ-ꓢꓴ ꓔꓯ ꓙꓲˍ ꓟ ꓙꓱ ꓚꓱꓹ ꓕꓱ ꓟ ꓗꓪ ꓐꓰ ꓟꓲꓽ ꓙꓬ ꓢꓲ ꓗꓪ ꓟ ꓥꓳ ꓡꓳꓸ ꓓꓴ ꓔꓯ ꓣꓳ ꓙꓰ ꓔꓬ ꓥ ꓐꓯ ꓓꓴ ꓡꓰ ꓐꓯ ꓠꓲꓹ ꓫꓵˍ ꓟ ꓥ ꓪ꓿ ꓔꓱ ꓗꓪ ꓦꓲ-ꓐꓲ ꓕꓳ ꓶ 1 ꓕꓱ ꓦꓲ-ꓐꓲ ꓕꓳ ꓶ 11 ꓕꓱ 11 ꓝꓲ ꓔꓳ ꓟ ꓠꓬꓲ ꓟ ꓲ ꓩꓴ ꓡꓳ ꓥ ꓔꓱ ꓗꓪ ꓮꓽ ꓙꓵ ꓠꓲꓹ ꓠꓬ ꓟꓽ ꓟꓳꓻ ꓢꓰꓽ ꓟ ꓬꓲ ꓗ ꓚꓵ ꓥ ꓢꓲ ꓥꓳ ꓡꓳꓸ ꓓꓴ ꓥꓳ ꓡꓳꓸ ꓓꓴ ꓬꓲ ꓗ ꓚꓵ ꓥ ꓡꓳ ꓕꓱ ꓡꓱ ꓐꓯ ꓔ ꓥ꓿ ꓔꓱ ꓗꓪ ꓕꓱ ꓟ ꓠꓬ ꓬꓲ ꓠꓯꓸ ꓗꓪ ꓬꓲ ꓒꓶꓽ ꓘꓶꓽ ꓟ ꓙꓳ ꓐꓯ ꓦꓳ ꓫꓬ ꓥ꓿ ꓖꓳ ꓡꓱ ꓕꓱ ꓕꓲ ꓘꓶꓽ ꓟ ꓔꓯ ꓔꓱꓹ ꓠꓬ ꓕꓯ ꓮ ꓔꓲ ꓥꓪ ꓐꓱ ꓶ ꓠꓬ ꓮ ꓡꓲ ꓐꓯ ꓓꓴ ꓥ ꓢꓷ ꓕꓱ ꓕꓲ ꓘꓶꓽ ꓔ ꓥ꓿ ꓖꓳ ꓡꓱ ꓠꓬꓲ ꓗꓪ ꓕꓱ ꓕꓲ ꓘꓶꓽ ꓟ ꓠꓬ ꓥ ꓙꓵꓻ ꓠꓲꓹ ꓕꓱ ꓟ ꓥ ꓟꓲ ꓬꓲ ꓩꓳ-ꓗꓷ-ꓢ ꓬꓲ ꓔꓶ ꓙꓱꓽ ꓠꓬ ꓕꓲ ꓟ ꓥꓳ꓿ ꓝꓮꓲ ꓠꓲ ꓥꓳ ꓡꓳꓸ ꓟ ꓕꓲ ꓟ ꓥ ꓟꓲ ꓬꓲ ꓔꓶ ꓙꓱꓽ ꓠꓬ ꓕꓲ ꓖꓼ ꓡꓰ ꓥ ꓪ꓿ ꓥꓳ ꓠꓲ ꓔꓴ ꓗꓪ ꓕꓲ ꓘꓶꓽ ꓓꓰ ꓐꓯ ꓠꓲꓹ ꓫꓵˍ ꓟ ꓠꓬ ꓙꓵꓻ ꓠꓲꓹ ꓬꓲ ꓙꓵꓻ ꓠꓲꓹ ꓙꓳ ꓢꓴ ꓥ ꓟ ꓬꓲ ꓗꓸ ꓚꓵ ꓠꓬ ꓥꓳ ꓡꓳꓸ ꓓꓴ ꓥ ꓢꓲ ꓠꓬꓲ ꓥꓳ ꓡꓳꓸ ꓟ ꓬꓲ ꓗꓸ ꓚꓵ ꓠꓬ ꓥ ꓙꓵꓻ ꓠꓲꓹ ꓥ ꓡꓳ꓿ ꓕꓱ ꓡꓱ ꓗꓷ ꓕꓲ ꓘꓶꓽ ꓐꓯ ꓠꓹ ꓟ ꓡꓰ ꓐꓰ ꓣꓳ ꓕꓱ ꓡꓱ ꓗꓹ꓿ ꓕꓲ-ꓔꓳ ꓕꓳ ꓶ 3 ꓕꓱ 7 ꓝꓲ꓿ ꓕꓱ ꓟ ꓠꓬ ꓕꓲ-ꓔꓳ ꓕꓳ ꓶ 3 ꓕꓱ 7 ꓝꓲ꓿ ꓕꓱ ꓟ ꓠꓬ ꓬꓲ ꓣꓱꓽ ꓛꓰ ꓗꓪ ꓐꓰ ꓣꓳ ꓔꓯ ꓙꓵꓻ ꓫꓬ ꓡꓰ ꓝꓲ ꓢꓲ ꓕꓲ ꓞꓲꓼ ꓕꓲ ꓑ ꓢꓯꓼ ꓟꓬ ꓟꓶˍ ꓟ ꓥꓳ ꓡꓳꓸ ꓓꓴ ꓙꓳ ꓢꓲ ꓠꓬꓲ ꓣꓳ ꓔꓯ ꓡꓯꓼ ꓪ ꓟꓶ ꓢꓴ ꓒꓬꓱꓼ ꓡ ꓝꓲˍ ꓟ ꓥ ꓡꓳ꓿ ꓥꓳ ꓠꓬꓲ ꓕꓱ ꓗꓪ ꓥ ꓣꓳ ꓥꓳ ꓡꓳꓸˍ ꓟ ꓕꓱ ꓟ ꓠꓬ ꓥ ꓪꓴ-ꓢ ꓬꓲ ꓣꓱꓽ ꓛꓰ ꓗꓪ ꓐꓰ ꓣꓳ ꓔꓯ ꓙꓵꓻ ꓫꓬ ꓡꓰˍ ꓟ ꓟꓶ ꓠꓹ ꓟ ꓥ ꓠꓬ ꓪꓴ-ꓢ ꓬꓲ ꓣꓱꓽ ꓛꓰ ꓑꓶꓸ ꓓꓴ ꓣꓳ ꓠꓬ ꓕꓲ ꓞꓲꓼ ꓕꓲ ꓑ ꓟ ꓢꓯꓼ ꓟꓬ ꓟꓶ ꓠꓹ ꓟ ꓥ ꓠꓬ ꓪꓴ-ꓢ ꓬꓲ ꓣꓱꓽ ꓛꓰ ꓑꓶꓸ ꓓꓴ ꓣꓳ ꓠꓬ ꓡꓯꓼ ꓪ ꓟꓶ ꓢꓴ ꓒꓬꓱꓼ ꓡ ꓠꓹ ꓟ ꓣꓳ ꓠꓬ ꓥ ꓥꓳ ꓡꓳꓸ ꓓꓴ ꓗꓪ ꓢꓯꓸ ꓔꓬ ꓢꓴ ꓥꓳ ꓡꓳꓸ ꓓꓴ ꓡꓰ ꓦꓰꓼ ꓔꓬ ꓢꓴ ꓥ ꓟ ꓔꓯ ꓕꓱ ꓡꓱ ꓟꓸ ꓖꓶ ꓡ ꓡꓳ꓿ ꓣꓳ-ꓟ ꓕꓳ ꓶ 5 ꓕꓱ 25 ꓝꓲ꓾ ꓣꓳ-ꓟ ꓕꓳ ꓶ 8 ꓕꓱ 25 ꓝꓲ꓿ ꓖꓳ ꓡꓱ ꓥ ꓟꓲ ꓟꓳꓻ ꓓꓻ ꓡꓳ ꓫꓵꓽ ꓔꓯ ꓣꓳ꓿ ꓖꓳ ꓡꓱ ꓥ ꓟꓲ ꓟꓳꓻ ꓟꓽ ꓓ ꓡꓳ ꓫꓵꓽ ꓔꓯ ꓣꓳ ꓥꓳ ꓡꓳꓸ ꓐꓷˍ ꓠꓬ ꓣꓳ ꓜꓲꓽ ꓢꓲ ꓠꓬꓲ ꓡꓳꓽ ꓠꓬꓲ ꓠ ꓗꓹ ꓡꓳ ꓐꓯ ꓠꓲ ꓣꓳ ꓔꓯ ꓕꓱ ꓗꓪ ꓠꓬ ꓥ꓿ ꓣꓳ ꓠꓬ ꓠꓬꓲꓸ ꓠꓬꓲ ꓣꓳ ꓥꓳ ꓡꓳꓸ ꓔꓬ ꓟ ꓕꓱ ꓟ ꓠꓬ ꓥ ꓣꓳ ꓟꓬ ꓢꓶꓽ ꓡꓰ ꓟꓽ ꓟꓳꓻ ꓠꓬꓲˍ ꓟ ꓡꓯꓼ ꓒꓯꓹ ꓡꓰ ꓟꓽ ꓫꓱꓹ ꓟ ꓔꓯ ꓣꓳ ꓕꓱ ꓡꓱ ꓥꓳ ꓡꓳꓸ ꓔꓬ ꓟ ꓥ ꓐꓳ ꓓꓴ ꓥꓳ ꓠꓬꓲ ꓣꓳ ꓠꓬ ꓥꓳ ꓡꓳꓸˍ ꓟ ꓟꓬꓱꓽ ꓕꓱ ꓟ ꓗꓪ ꓥ ꓠꓬ ꓥꓳ ꓡꓳꓸˍ ꓟ ꓟꓲ ꓚꓱꓹ ꓡꓯ ꓦꓰꓼ ꓔꓬ ꓟ ꓕꓱ ꓟ ꓗꓪ ꓣꓳ ꓠꓬ ꓠꓲꓹ ꓟ ꓫꓵꓽ ꓢꓲ ꓠꓲ ꓤꓲꓽ ꓘꓴ ꓠꓲꓹ ꓣꓱꓽ ꓢꓲ ꓠꓲ ꓕꓱ ꓡꓱ ꓦꓴ ꓠꓬꓲ ꓠ ꓗꓹ ꓡꓳ ꓐꓯˍ ꓟ ꓔꓯ ꓥꓳ ꓡꓳꓸ ꓠ ꓗꓹ ꓡꓳ ꓐꓯˍ ꓟ ꓔꓯ ꓕꓱ ꓗꓪ ꓝꓲ ꓓꓴ ꓒꓳ-ꓡꓳ ꓡꓰ ꓕꓱ ꓣꓳ ꓔꓯ ꓣꓳ ꓟ ꓕꓳ ꓗꓪ ꓐꓯ ꓕꓱ ꓡꓱ ꓘꓶꓸ ꓖꓶˍ ꓟ ꓢꓯꓼ ꓖꓶˍ ꓟ ꓕꓱ ꓡꓱ ꓐꓳ ꓖꓶ ꓔ ꓡꓳ꓿ ꓝꓮꓲ ꓟꓶ ꓕꓲ ꓟ ꓠꓴ ꓠꓲꓹ ꓟ-ꓘꓳ ꓕꓳ ꓶ 12 ꓕꓱ 30 ꓝꓲ ꓐꓰ 31 ꓝꓲ꓿ ꓠꓴ ꓠꓬ ꓕꓲ ꓠꓲꓹ ꓟ ꓡꓱꓸꓼ꓾ ꓕꓲ ꓶꓻ ꓟꓬ ꓡꓱꓸꓼ꓾ ꓕꓲ ꓙꓽ ꓠꓲꓹ ꓡꓱꓸꓼ꓾ ꓕꓲ ꓢꓯꓼ ꓡꓱꓸꓼ ꓢꓲ ꓒꓽ ꓪꓴ-ꓢ ꓔꓯ ꓠꓲꓹ ꓠꓴ ꓠ ꓗꓹ ꓡꓳ ꓐꓯˍ ꓟ ꓕꓱ ꓟ ꓠꓬ ꓬꓲ ꓪꓴꓸ ꓕꓲ ꓚꓱꓹ ꓟ ꓥ ꓡꓳ꓿ ꓠꓬꓲꓽ ꓚꓱꓹ ꓕꓲ ꓚꓱꓹ ꓟ ꓠꓬ ꓠꓴ ꓚꓲꓸ ꓛꓬ ꓔꓯ ꓠꓲꓹ ꓠꓴˍ ꓟ ꓡꓰ ꓐꓰ ꓠꓶꓽ ꓛꓳꓽ ꓕꓲ ꓛꓳꓽ ꓔꓯ ꓠꓲꓹ ꓠꓴ ꓠ ꓗꓹ ꓡꓳ ꓐꓯˍ ꓟ ꓕꓱ ꓟ ꓥ ꓡꓳ꓿ ꓕꓱ ꓠꓬꓲꓽ ꓚꓱꓹ ꓕꓯꓽ ꓢꓲ ꓪꓴꓽˍ ꓟ ꓠꓱꓸ ꓐꓯꓼ ꓮꓸ ꓫꓵ ꓙꓳˍ ꓮꓸ ꓫꓵ ꓟꓽ ꓙꓳ꓿ ꓥ ꓪ ꓥ ꓠꓴ ꓠꓲꓹ ꓔꓱ ꓗꓪ ꓕꓲ ꓡꓰ ꓕꓳ ꓶ 13 ꓕꓱ ꓗꓪ ꓔꓱꓹ ꓠꓬꓹ ꓕꓯ ꓠꓬ ꓠꓴ ꓠꓲꓹ ꓔꓯ ꓟꓳꓸ ꓗꓪ ꓕꓱ ꓡꓱ ꓮꓽ ꓟꓬꓹ ꓫꓵ ꓕꓲ ꓝꓲꓸ ꓗꓪ ꓐꓰ ꓚꓳ ꓐꓳ ꓵ ꓠꓬꓹ ꓕꓯ ꓥ ꓕꓱ ꓡꓱ ꓮꓽ ꓟꓬꓹ ꓫꓵ ꓐꓳ ꓖꓶ ꓔ ꓡꓳ꓿ ꓖꓳ ꓡꓱ ꓠꓬꓲ ꓮꓽ ꓢꓳꓸ ꓵ ꓗꓷ ꓟ ꓗꓪ ꓥ ꓙꓲ ꓠꓲꓹ ꓐꓰ ꓥꓳ ꓡꓳꓸ ꓓꓴ ꓕꓯꓽ ꓢꓲ ꓪꓴꓽˍ ꓟ ꓕꓱ ꓟ ꓠꓬ ꓠꓴ ꓠꓲꓹ ꓥ ꓡꓳ꓿ ꓖꓳ ꓠꓬꓲ ꓠꓴ ꓠꓲꓹ ꓕꓱ ꓟ ꓠꓬ ꓮꓽ ꓘꓶꓸ ꓪꓴꓽˍ ꓟ ꓥ ꓟ ꓔꓯ ꓕꓱ ꓡꓱ ꓡꓳꓸ ꓟ ꓡꓳ꓿ ꓕꓱ ꓢ ꓫꓵꓽ ꓗꓪ ꓐꓰ ꓔꓴ ꓗꓪ ꓕꓲ ꓘꓶꓽ ꓓꓴꓽ ꓙꓽ ꓠꓬꓹ ꓕꓯ ꓥ ꓠꓴ ꓠꓲꓹ ꓕꓱ ꓟ ꓠꓬ ꓮ ꓡꓲ ꓥ ꓟꓲ ꓢ ꓗꓪ ꓙꓲ-ꓢꓴ ꓬꓲ ꓙ ꓟꓳ ꓘꓶꓽ ꓣꓳ ꓟꓶˍ ꓟ ꓙ ꓟꓳ ꓘꓶꓽ ꓥ ꓠꓬ ꓡ ꓠꓹ ꓟ ꓗꓪ ꓟꓴꓽ ꓗꓪ ꓫꓵꓽ ꓟꓲ ꓠꓯ ꓫꓵꓽ ꓖꓳ ꓗꓪ ꓥ ꓟꓲ ꓣꓳ ꓮ ꓡꓲ ꓥ ꓟꓲ ꓠꓴ ꓠꓲꓹ ꓕꓱ ꓟ ꓠꓬ ꓙꓳ ꓞꓹ ꓟ ꓔꓯ ꓕꓱ ꓡꓱ ꓡꓳꓸ ꓟꓳˍ꓿ ꓠꓴ ꓠꓲꓹ ꓟꓽ ꓙꓳ ꓠꓬ ꓮ ꓡꓲ ꓥ ꓟꓲ ꓖꓳ ꓗꓪ ꓟꓲ ꓕꓲ ꓠꓲꓹ ꓕꓲ ꓪꓺꓼ ꓥ ꓠꓬ ꓟꓬ ꓔꓳꓹ ꓡꓯꓽ ꓘꓳ ꓪꓴꓸ ꓫꓵꓽ ꓥ ꓛꓴꓽ ꓙꓳ ꓡꓯꓽ ꓘꓳ ꓫꓵꓽ ꓠꓴ ꓠꓲꓹ ꓟ ꓟꓽ ꓙꓳ ꓐꓯ ꓕꓱ ꓡꓱ ꓗꓷ ꓡꓰˍ ꓥꓳ꓿ ꓖꓳ ꓡꓱ ꓠꓬꓲ ꓟꓴꓽ ꓗꓪ ꓗꓪ ꓠꓬꓲ ꓕꓱ ꓡꓱ ꓫꓵꓽ ꓟꓽ ꓙꓳ ꓐꓯ ꓠꓬꓲ ꓠꓴ ꓠꓲꓹ ꓕꓱ ꓟ ꓠꓬ ꓮ ꓡꓲ ꓥ ꓟꓲ ꓟꓴꓽ ꓗꓪ ꓗꓪ ꓛꓲ ꓙꓰ ꓔꓯꓹ ꓓꓴꓽ ꓙꓰ ꓠ ꓗꓹ ꓟ ꓠꓴ ꓠꓲꓹ ꓕꓲ ꓫꓵꓽ ꓕꓱ ꓡꓱ ꓥ ꓟ ꓔꓯ ꓡꓳꓸ ꓟꓳˍ꓿ ꓖꓳ ꓡꓱ ꓠꓬꓲ ꓙꓲ ꓠꓲꓹ ꓐꓰ ꓥꓳ ꓡꓳꓸ ꓓꓴ ꓠꓬ ꓮ ꓡꓲ ꓥ ꓟꓲ ꓥ ꓙꓲ-ꓢꓴ ꓬꓲ ꓙ ꓟꓳ ꓘꓶꓽ ꓔꓯ ꓣꓳ ꓟꓬ ꓢꓶꓽ ꓡꓰ ꓡꓳꓸ ꓟꓳꓻ ꓡꓰ ꓕꓯ ꓠꓬ ꓥ ꓠꓬ ꓡꓯꓼ ꓒꓯꓹ ꓡꓰ ꓫꓱꓹ ꓪ ꓡꓰ ꓕꓯ ꓠꓬ ꓮꓽ ꓡ ꓕꓱ ꓠꓬꓲ ꓫꓵꓽ ꓟ ꓠꓬ ꓖꓳ ꓗꓪ ꓖꓳ ꓡꓱ ꓓꓴ ꓥꓳ꓿ ꓮ ꓡꓲ ꓐꓯ ꓠꓬ ꓮꓽ ꓢꓳ ꓣꓳ ꓐꓯ ꓗꓷ ꓟ ꓡꓰ ꓐꓰ ꓥ ꓣꓳ ꓡꓳꓸ ꓟꓳꓻ ꓫꓵꓽ ꓠꓬ ꓣꓳ ꓙꓵꓻ ꓠꓲꓹ ꓟꓽ ꓥ꓾ ꓥꓳ ꓡꓳꓸ ꓓꓴ ꓟꓽ ꓥ꓾ ꓣꓳ ꓡꓯꓼ ꓒꓯꓹ ꓡꓰ ꓫꓱꓹ ꓟꓶ ꓓꓳ ꓫꓵꓽ ꓠꓬ ꓣꓳ ꓙꓵꓻ ꓠꓲꓹ ꓟꓽ ꓥ ꓐꓯ ꓠꓴ ꓟ ꓕꓱ ꓡꓱ ꓣꓳ ꓐꓯ ꓗꓷ ꓓꓴ ꓟ ꓐꓶ ꓓꓴ ꓠꓬꓲ ꓠꓴ ꓠꓲꓹ ꓕꓱ ꓟ ꓠꓬ ꓟꓴꓽ ꓗꓪ ꓗꓪ ꓓꓴꓽ ꓙꓰ ꓠꓹ ꓟ ꓮ ꓡꓲ ꓥ ꓙꓵꓽ ꓪ ꓕꓲ ꓟ ꓡꓰ ꓐꓰ ꓡꓰ ꓣꓳ ꓕꓲ ꓡꓰ ꓡꓳꓸ ꓟꓳˍ ꓥ꓿ ꓕꓱ ꓟ ꓠꓬ ꓓꓴꓽ ꓙꓽ ꓚꓱꓹ ꓐꓱ ꓫꓵꓽ ꓥ꓿ ꓔꓱ ꓗꓪ ꓦꓲ ꓐꓲ ꓕꓳ ꓶ 10 ꓕꓱ꓾ ꓦꓲ ꓐꓲ ꓕꓳ ꓶ 6 ꓕꓱ 10 ꓝꓲ꓿ ꓣꓳ ꓠꓯꓸꓼ ꓗꓪ ꓙꓳˍ ꓟ ꓠꓴ ꓠꓲꓹ ꓔꓯ ꓪꓴ-ꓢ ꓟꓽ ꓟꓲ ꓡꓰ ꓕꓱ ꓡꓱ ꓐꓯˍ ꓡꓳ꓿ ꓖꓳ ꓡꓱ ꓠꓬꓲ ꓥ ꓣꓳ ꓠꓴ ꓠꓲꓹ ꓕꓱ ꓟ ꓗꓪ ꓔꓱꓹ ꓠꓬꓲ ꓕꓯ ꓥ ꓮꓽ ꓢꓳ ꓟꓸ ꓟꓲ ꓵ ꓗꓷ ꓟ ꓡꓰ ꓐꓰ ꓥ ꓪꓴ-ꓢ ꓔꓯ ꓠꓴˍ ꓟ ꓠꓴ ꓠꓲꓹ ꓥ ꓠꓬ ꓣꓳ ꓬꓲꓼ ꓤ ꓠꓬꓲ ꓤ ꓔꓯ ꓠꓴˍ ꓟ ꓠꓴ ꓠꓲꓹ꓾ ꓠꓴ ꓠꓲꓹ ꓕꓱ ꓠꓬꓲ ꓟ ꓡꓱꓸꓼ ꓗꓪ ꓠꓬ ꓮ ꓡꓲ ꓥ ꓟꓲ ꓥ ꓪꓴ-ꓢ ꓠꓴ ꓠꓲꓹ ꓕꓲ ꓟ ꓥ ꓮ-ꓖ-ꓑꓯ ꓠꓴ ꓠꓲꓹ ꓕꓲ ꓟ ꓡꓰ ꓣꓱꓽ ꓠ ꓗꓹ ꓥ꓿ ꓥ ꓠꓬ ꓣꓳ ꓚꓲ ꓛꓬ ꓟꓲ ꓠꓯ ꓞꓳ ꓤ ꓥ ꓧꓪ ꓠꓴ ꓠꓲꓹ ꓕꓲ ꓒꓳꓹ ꓗꓪ ꓙꓳ ꓠꓴ ꓠꓲꓹ ꓙꓳ ꓠꓲꓹ ꓠꓴ ꓥꓳ ꓐꓯ ꓠꓬ ꓮ ꓡꓲ ꓖꓶ ꓟꓲ ꓠꓯ ꓞꓳ ꓤ ꓠꓴ ꓠꓲꓹ ꓕꓲ ꓟ ꓠꓬ ꓥ ꓒꓳꓹ ꓙꓲ ꓒꓳꓹ ꓡꓯꓽ ꓗꓹ ꓟ ꓠꓴ ꓠꓲꓹ ꓥ ꓥ꓿ ꓕꓱ ꓕꓲ ꓑꓹ ꓗꓪ ꓥ ꓠꓴ ꓔꓯ ꓮꓽ ꓘꓶꓸ ꓙꓲ ꓠ ꓥ ꓮꓽ ꓘꓶꓸ ꓗꓹ ꓛꓲ ꓠ ꓮꓽ ꓘꓶꓸ ꓠꓲꓹ ꓠꓴ ꓡꓳ ꓐꓯ ꓔꓯ ꓥ ꓟꓲ ꓗꓳꓸ ꓐꓳ ꓒꓳꓹ ꓙꓰ ꓕꓯ ꓥ ꓐꓲ ꓛꓬ ꓔꓯ ꓮꓸ ꓙꓬ ꓕꓲ ꓕꓯ ꓟꓽ ꓒ ꓡꓰˍ ꓟ ꓡꓰ ꓐꓰ ꓥ ꓙꓲ ꓡꓰ ꓟꓽ ꓗꓹ꓿ ꓕꓱ ꓟ ꓡꓰ ꓐꓰ ꓪꓴ-ꓢ ꓠꓴ ꓠꓲꓹ ꓐꓯˍ ꓟ ꓮ-ꓖ-ꓑꓯ ꓠꓴ ꓠꓲꓹ ꓕꓱ ꓟ ꓥ ꓟꓲ ꓐꓲ ꓛꓬ ꓮꓸ ꓙꓬ ꓟꓽ ꓒ ꓡꓰˍ ꓟ ꓡꓰ ꓐꓰ ꓔꓲ ꓥꓳ꓿ ꓮꓸ ꓫꓵ ꓐꓯ ꓠꓲꓹ ꓫꓵˍ ꓮꓽ ꓢꓳ ꓕꓲ ꓗꓪ ꓕꓲ ꓡꓲ ꓕꓳ ꓶ 13 ꓕꓱ ꓟ ꓗꓪ ꓠꓴ ꓠꓲꓹ ꓔꓯ ꓟꓳꓸ ꓮꓽ ꓟꓬꓹ ꓫꓵ ꓐꓯ ꓔ ꓥ꓿ ꓖꓳ ꓡꓱ ꓠꓴ ꓠꓲꓹ ꓮꓽ ꓟꓬꓹ ꓫꓵ ꓓꓱꓽ ꓡꓳ ꓡ ꓟ ꓬꓲ ꓢꓶꓽ ꓮꓽ ꓟꓬꓹ ꓫꓵ ꓕꓱ ꓟ ꓔꓯ ꓕꓲ ꓫꓵꓽ ꓤ ꓟ ꓐꓬ ꓡꓰ ꓡ ꓥ ꓢꓲ ꓐꓯ ꓡꓰ ꓜꓻ ꓠꓬꓲ ꓢꓲ ꓠꓴ ꓡꓰ ꓥ꓿ ꓠꓴ ꓠꓲꓹ ꓕꓱ ꓟ ꓔꓯ ꓜꓻ ꓠꓬꓲ ꓡ ꓕꓯ ꓥ ꓐꓲ ꓛꓬ ꓔꓯ ꓮꓸ ꓙꓵ ꓟꓽ ꓒ ꓡꓰ ꓢꓲ ꓮꓸ ꓫꓵ ꓠꓲ ꓟꓽ ꓗꓷ ꓡꓰ ꓟ ꓡꓰ ꓐꓰ ꓪꓴ-ꓢ ꓠꓴ ꓠꓲꓹ ꓗꓪ ꓐꓰ ꓣꓳ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓟ ꓪꓴ-ꓢ ꓠꓴ ꓠꓲꓹ ꓗꓪ ꓐꓰ ꓣꓳ ꓦꓰꓼ ꓔꓬ ꓐ ꓠꓬ ꓕꓱ ꓟꓬ ꓟ ꓮꓽ ꓙꓵ ꓠꓬ ꓥ ꓐꓬ ꓡꓰ ꓟꓽ ꓐ ꓡ꓿ ꓠꓴ ꓠꓲꓹ ꓗꓪ ꓐꓰ ꓬꓲ ꓞꓲ ꓓꓱꓼ ꓓꓳ ꓡ ꓟ ꓮꓽ ꓙꓵ ꓠꓬ ꓣꓳ ꓠꓯꓸꓼ ꓗꓪ ꓕꓶꓻ ꓞꓹ ꓥꓳ꓿ ꓕꓱ ꓟ ꓑꓶꓸ ꓓꓴ ꓥ ꓮꓽ ꓢꓳ ꓗꓪ ꓐꓯ ꓗꓷ ꓟ ꓡꓰ ꓐꓰ ꓣꓳ ꓠꓴ ꓠꓲꓹ ꓔꓯ ꓥ ꓪꓴ-ꓢ ꓟꓽ ꓟꓲ ꓡꓰ꓾ ꓪꓴ-ꓢ ꓔꓱꓹ ꓠꓬꓲ ꓔꓬ ꓥ ꓢ ꓖꓪ ꓥ ꓪꓴ-ꓢ ꓡꓰ ꓣꓳ ꓔꓯ ꓪꓴ-ꓢ ꓙ ꓟꓳ ꓘꓴꓽ ꓗꓪ ꓛꓲ ꓬꓰ ꓕꓯ ꓥ ꓪꓴ-ꓢ ꓡꓰ ꓣꓳ ꓔꓯ ꓮ ꓠꓴ ꓠꓬ ꓚꓵ ꓚꓵ ꓡꓰ ꓠꓴ ꓠꓲꓹ ꓙꓳ ꓢꓴ ꓥ ꓐꓳ ꓐꓯ ꓠꓴ ꓟ ꓪꓴ-ꓢ ꓡꓰ ꓣꓳ ꓔꓯ ꓓꓵꓽ ꓠꓲꓹ ꓟꓲ ꓓꓳꓽ ꓖꓶ ꓡ ꓓꓴ ꓥ ꓪ꓿ ꓖꓳ ꓡꓱ ꓠꓬꓲ ꓠꓬꓲ ꓟꓽ ꓘꓶꓽ ꓗꓪ ꓣꓳ ꓠꓬꓲ ꓠꓬꓲ ꓤ ꓥ ꓙ ꓟꓳ ꓘꓶꓽ ꓔꓯ ꓟꓳ ꓕꓱ ꓡꓱ ꓢꓳ ꓗꓹ ꓕꓯ ꓥ ꓙ ꓟꓳ ꓘꓶꓽ ꓗꓪ ꓠꓬ ꓥ ꓥꓳ ꓙꓲ ꓠꓲꓹ ꓡꓰ ꓣꓳ ꓠꓬ ꓦꓰꓼ ꓔꓬ ꓓꓴ ꓬꓰ ꓡꓯ꓿ ꓥ ꓠꓬ ꓥꓳ ꓡꓳꓸ ꓓꓴ ꓡꓰ ꓙ ꓟꓳ ꓘꓶꓽ ꓗꓪ ꓦꓰꓼ ꓔꓬ ꓢꓴ ꓬꓰ ꓡꓯ꓿ ꓥ ꓠꓬ ꓠꓴ ꓠꓲꓹ ꓣꓱꓽ ꓢꓲ ꓣꓳ ꓠꓬ ꓙ ꓟꓳ ꓘꓶꓽ ꓗꓪ ꓦꓰꓼ ꓔꓬ ꓓꓴ ꓬꓰ ꓡꓯ ꓐꓯ ꓠꓴ ꓟ ꓣꓳ ꓕꓱ ꓡꓱ ꓢꓳ ꓗꓷ ꓪ꓿ ꓖꓳ ꓡꓱ ꓠꓬꓲ ꓟꓬ ꓠꓬꓲ ꓣꓳ ꓢꓳ ꓗꓷ ꓟ ꓠꓯꓸꓼ ꓗꓪ ꓔꓱꓹ ꓠꓬ ꓕꓯ ꓥ ꓟꓬ ꓢꓶꓽ ꓡꓰ ꓟꓽ ꓟꓳꓻ ꓠꓬꓲˍ ꓟ ꓣꓳ ꓙ ꓟꓳ ꓘꓶꓽ ꓔꓯ ꓣꓳ ꓠꓬ ꓟꓶ ꓡꓰ ꓠꓹ ꓟ ꓐꓱ ꓶ ꓥ ꓣꓳ ꓟꓬ ꓢꓶꓽ ꓡꓰ ꓟꓽ ꓟꓳꓻ ꓠꓬꓲˍ ꓟ ꓗꓪ ꓣꓳ ꓟꓬ ꓢꓶ ꓡꓰ ꓟꓽ ꓟꓳꓻ ꓓꓳ ꓫꓵꓽ ꓗꓪ ꓥ꓾ ꓣꓳ ꓒꓯꓹ ꓡꓯꓼ ꓒꓯꓹ ꓡꓰ ꓫꓱꓹ ꓟꓶ ꓟꓽ ꓓꓳ ꓫꓵꓽ ꓥ꓿ ꓙꓵꓻ ꓠꓲꓹ ꓥꓳ ꓡꓳꓸ ꓓꓴ ꓠꓴ ꓠꓲꓹ ꓕꓱ ꓟ ꓗꓪ ꓐꓰ ꓣꓱꓽ ꓠꓬ ꓕꓱ ꓡꓱ ꓙ ꓟꓳ ꓘꓶꓽ ꓠꓯꓸ ꓗꓪ ꓕꓱ ꓡꓱ ꓦꓰꓼ ꓔꓬ ꓢꓴ ꓥ ꓪ꓿ ꓕꓱ ꓗꓪ ꓕꓲ ꓘꓶꓽ ꓐꓯ ꓢ ꓠꓲ ꓠꓬꓲꓸ ꓠꓬꓲ ꓠꓴ ꓪꓽ ꓗꓷ ꓔꓳꓹ ꓜꓳꓽ ꓝꓪ ꓥ ꓢꓶ ꓥꓪ ꓚꓲ ꓛꓬ ꓠꓬ ꓠꓬꓲꓽ ꓢ ꓧꓪ ꓛꓲ ꓠꓬ ꓔꓳꓹ ꓜꓳꓽ ꓝꓪ꓿ ꓮ ꓣꓳ ꓮꓽ ꓢꓳ ꓐꓯ ꓗꓷ ꓟ ꓡꓰ ꓐꓰ ꓙ ꓟꓳ ꓘꓶꓽ ꓟ ꓙ ꓟꓳ ꓘꓶꓽ ꓕꓱ ꓟ ꓠꓬ ꓥ ꓠꓬꓲꓽ ꓣꓳ ꓕꓯꓽ ꓢꓲ ꓬꓲ ꓠꓹ ꓫꓵꓽ ꓥ ꓟ ꓑꓶꓸ ꓓꓴ ꓕꓲ ꓖ ꓕꓲ ꓧꓪ ꓕꓲ ꓣꓳ ꓣꓳ ꓗꓪ ꓙꓳ ꓠꓯꓸ ꓦꓬꓼ ꓕꓽ ꓠꓬ ꓠꓴ ꓥꓪ ꓠꓴ ꓔꓯ ꓕꓲ ꓫꓵꓽ ꓖꓶˍ ꓠꓲ ꓥ ꓠꓬ ꓠꓴ ꓔꓯ ꓡꓯꓼ ꓫꓴ ꓕꓲ ꓫꓵꓽ ꓥ ꓠꓬ ꓩꓳꓸ ꓡꓰ ꓔꓳꓸ ꓫꓵꓽ ꓥ ꓠꓬ ꓢꓯꓼ ꓗꓷ ꓡꓰ ꓔꓳꓸ ꓫꓵꓽ ꓕꓲ ꓟ ꓪꓴꓽ ꓖꓶˍ ꓠꓲ ꓙꓳ ꓢꓴ ꓕꓲ ꓗꓪ ꓙꓳ ꓥ ꓠꓬ ꓣꓳ ꓒꓯꓹ ꓛꓳꓽ ꓤ ꓕꓲ ꓗꓪ ꓙꓳ ꓙ ꓟꓳ ꓡ ꓕꓯ ꓬꓲ ꓝꓲ ꓣꓳ ꓠꓬ ꓖꓳ ꓟ ꓔꓯ ꓥ ꓬꓲ ꓐꓯ ꓘꓶꓽ ꓔꓯ ꓙꓵꓻ ꓢꓲ ꓠꓬꓲ ꓬꓲ ꓐꓯ ꓘꓶꓽ ꓔꓯ ꓦ ꓡꓱ ꓐꓳ ꓢꓲ ꓠꓬꓲ ꓣꓳ ꓠꓬ ꓕꓱ ꓡꓱ ꓥꓳ ꓡꓳꓸ ꓔꓬ ꓟ ꓥꓳ꓿ ꓖꓳ ꓡꓱ ꓖꓶ ꓬꓲ ꓝꓲ ꓛꓬ ꓔꓯ ꓣꓳ ꓬꓲ ꓙ ꓟꓳ ꓔ ꓟ ꓡꓰ ꓐꓰ ꓣꓳ ꓟꓽ ꓟꓳ ꓔꓯ ꓮ ꓡꓲ ꓔ ꓥ꓿ ꓥꓪ ꓠꓬ ꓠꓬꓲꓽ ꓢ ꓧꓪ ꓛꓲ ꓔꓳꓹ ꓜꓳꓽ꓿ ꓕꓱ ꓡꓱ ꓔꓳꓹ ꓜꓳꓽ ꓟꓶ ꓕꓯ ꓥ꓿ ꓮ ꓡꓲ ꓖꓶ ꓠꓲ ꓣꓳ ꓠꓲꓹ ꓟ ꓗꓪ ꓮꓽ ꓢꓴ ꓐꓯ ꓡꓰ ꓪꓴ-ꓢ ꓠꓴ ꓠꓲꓹ ꓟ ꓔꓯ ꓣꓳ ꓠꓯꓸ ꓗꓪ ꓟꓽ ꓙꓳ ꓕꓯ ꓠꓽ ꓮ ꓡꓲ ꓖꓶ ꓠꓲ ꓠꓲꓹ ꓟ ꓗꓷ ꓠꓴ ꓟ ꓪꓴꓸ ꓔꓲ ꓙꓳ ꓡ ꓔꓳꓸ ꓫꓬꓼ ꓐ꓿ ꓖꓳ ꓡꓱ ꓠꓬꓲ ꓥ ꓐꓯ ꓠꓲꓹ ꓫꓵˍ ꓟ ꓠꓬ ꓣꓳ ꓚꓲ ꓮ ꓟꓶ ꓣꓳ ꓥ ꓟꓲ ꓣꓳ ꓙ ꓟꓳ ꓘꓶꓽ ꓕꓱ ꓟ ꓥ ꓮꓽ ꓔꓳ ꓔꓳ ꓟꓽ ꓖꓶ ꓪ ꓡꓰ ꓠꓹ ꓟ꓿ ꓮꓽ ꓠꓬꓲ ꓕꓯ ꓥ ꓟꓲ ꓕꓱ ꓗꓪ ꓟꓸ ꓒ ꓡꓰ ꓥ ꓐꓯ ꓘꓶꓽ ꓮ ꓠꓬ ꓫꓸ ꓕꓱ ꓘꓶꓽ ꓕꓱ ꓟ ꓠꓬ ꓮ ꓠꓬ ꓛꓲ ꓪꓽ ꓠꓬ ꓐꓯ ꓠꓴ ꓟ ꓕꓱ ꓡꓱ ꓐꓯ ꓔ ꓣꓳ ꓔꓯ ꓟꓸ ꓖꓶ ꓡꓳ ꓥ꓿ ꓥꓪ ꓣꓳ ꓫꓸ ꓕꓱ ꓘꓶꓽ ꓕꓱ ꓟ ꓕꓲ ꓘꓶꓸ ꓪꓽ ꓠꓬꓲ ꓫꓵꓽ ꓥ ꓟ ꓑꓶꓸ ꓓꓴ ꓥ ꓣꓳ ꓠꓲꓹ ꓟ ꓠꓯꓸ ꓗꓪ ꓓꓴꓽ ꓙꓽ ꓔ ꓟ ꓠꓬ ꓮꓸ ꓫꓵ ꓟꓽ ꓥ ꓢꓲ꓿ ꓖꓳ ꓡꓱ ꓥ ꓟꓲ ꓣꓳ ꓠꓲꓹ ꓟ ꓠꓯꓸ ꓗꓪ ꓓꓴꓽ ꓙꓽ ꓔ ꓟ ꓠꓯ ꓟꓷꓽ ꓠꓷꓹ ꓗꓪ ꓙꓳ ꓐꓯ ꓓꓳ ꓡꓰ ꓕꓽ ꓠꓬ ꓥ ꓥꓳ ꓡꓳꓸ ꓔꓬ ꓢꓴ ꓙꓳ ꓪ꓿ ꓣꓳ ꓟꓲ ꓙ ꓟꓳ ꓗꓷ ꓪ꓿ ꓮꓽ ꓧꓪꓹ ꓬꓲ ꓝꓲꓸ ꓛꓲ ꓕꓯ ꓣꓳ ꓥ ꓙ ꓟꓳ ꓘꓶꓽ ꓕꓱ ꓟ ꓔꓯ ꓒꓬꓹ ꓗꓷ ꓕꓯ ꓮ ꓡꓲ ꓗꓷ ꓡꓰ ꓥ ꓪ꓿ ꓣꓳ ꓮꓽ ꓘꓶꓸ ꓧꓪꓸ ꓛꓲ ꓠꓽ ꓗꓳꓸ ꓫꓵꓽ ꓥ ꓐꓷˍ꓿ ꓖꓳ ꓟ ꓑꓶꓸ ꓡ ꓣꓳ ꓢꓴ ꓗꓷ ꓟ ꓠꓯꓸ ꓗꓪ ꓥ ꓙꓲ-ꓢꓴ ꓬꓲꓼ ꓡꓰ ꓣꓳ ꓔꓯ ꓖꓶ ꓙ ꓟꓳˍ ꓟ ꓙ ꓟꓳ ꓘꓶꓽ ꓕꓱ ꓟ ꓥ ꓟꓲ ꓣꓳ ꓔꓯ ꓟꓽ ꓙꓳˍ ꓡꓳ ꓫꓵꓽ ꓔꓯ ꓖꓶ ꓡ ꓟ ꓕꓲ ꓫꓵꓽ ꓥ ꓠꓬꓲ ꓣꓳ ꓠꓬ ꓕꓱ ꓟ ꓔꓯ ꓘꓳ ꓣꓴ ꓠꓹ ꓟ ꓐꓱ ꓥ꓿ ꓣꓳ ꓢꓴ ꓗꓷ ꓟ ꓟꓲ ꓕꓱ ꓟ ꓗꓪ ꓣꓳ ꓠꓬ ꓕꓱ ꓕꓱ ꓡꓰ ꓥ ꓕꓱ ꓕꓱ ꓡꓰ ꓕꓱ ꓡꓰ ꓦꓲ ꓔꓬ ꓟ ꓥ ꓪ꓿ ꓔꓯ ꓗꓪ ꓬꓲ ꓟꓶ ꓕꓲ ꓘꓶꓽ ꓕꓱ ꓡꓱ ꓐꓯ ꓠꓲ ꓙꓲ-ꓢꓴ ꓬꓲ ꓙ ꓟꓳ ꓘꓶꓽ ꓠꓬ ꓕꓶˍ ꓟ ꓐꓰ ꓦ ꓡꓱ ꓐꓳ ꓓꓻˍ ꓟ ꓥ ꓡꓳ ꓐꓯˍ ꓟ ꓕꓱ ꓟ ꓔꓯ ꓫꓬꓻ ꓫꓬꓻ ꓡꓰ ꓟꓳꓸ ꓖꓶ ꓡ ꓟ ꓗꓸ ꓛꓲ ꓙꓳˍ ꓟꓽ ꓙꓳˍ꓿ ꓗꓸ ꓛꓲ ꓕꓲ ꓟꓽ ꓙꓳˍ꓿ ꓮꓸ ꓫꓵ ꓥ ꓣꓳ ꓔꓯ ꓥ ꓙꓲ-ꓢꓴ ꓙꓲ-ꓢꓴ ꓡꓰ ꓖꓶ ꓔ ꓟ ꓙ ꓟꓳ ꓘꓶꓽ ꓕꓱ ꓟ ꓠꓬ ꓚꓵ ꓚꓵ ꓣꓳ ꓦ ꓡꓱ ꓐꓳ ꓓꓻ ꓫꓵꓽ ꓥ ꓪ꓿ ꓚꓵ ꓚꓵ ꓕꓶˍ ꓟ ꓥꓳ꓿ ꓣꓳ ꓐꓱ ꓶ ꓟꓲꓸ ꓙꓬ ꓢꓲ ꓗꓪ ꓟ ꓚꓵ ꓚꓵ ꓣꓳ ꓐꓱ ꓶ ꓙꓽ ꓖꓶ ꓔ ꓟ ꓥ꓿ ꓚꓵ ꓚꓵ ꓒꓬꓱꓼ ꓡ ꓠ ꓗꓹ ꓟ ꓚꓱꓹ ꓥ ꓪ ꓐꓯ ꓟ ꓔꓯ ꓟꓳꓸ ꓫꓬꓼ ꓫꓬꓼ ꓡꓰ ꓟꓳꓸ ꓖꓶ ꓔ ꓟ ꓬꓲ ꓗꓸ ꓚꓵ ꓕꓲ ꓟ ꓠꓬ ꓮꓸ ꓫꓵ ꓥ ꓡꓳ ꓐꓯ ꓠꓬ ꓬꓲ ꓪꓴꓸ ꓕꓯ ꓘꓳ ꓣꓴ ꓗꓷ ꓟ ꓙ ꓟꓳ ꓘꓶꓽ ꓕꓱ ꓕꓲ ꓟꓽ ꓟ ꓥ ꓪ ꓥ꓿ ꓖꓳ ꓠꓬꓲ ꓪꓴꓸ ꓕꓯ ꓘꓳ ꓣꓴ ꓔ ꓟ ꓙ ꓟꓳ ꓘꓶꓽ ꓕꓲ ꓟꓽ ꓟ ꓠꓬ ꓥ ꓮꓽ ꓠꓱ ꓮ-ꓐ-ꓡ-ꓦ ꓔꓯ ꓙ ꓟꓳ ꓔ ꓟ ꓙ ꓟꓳ ꓘꓶꓽ ꓥ ꓢꓲ ꓠꓬꓲ ꓙ ꓟꓳ ꓘꓶꓽ ꓕꓱ ꓕꓲ ꓟꓽ ꓟ ꓒꓬꓱꓼ ꓡ ꓟ ꓠꓬ ꓥ ꓙ ꓟꓳ ꓘꓶꓽ ꓖꓶ ꓗꓸ ꓗꓪ ꓐꓰ ꓒꓬꓱꓼ ꓡ ꓟ ꓗꓪ ꓛꓲ ꓥ ꓬꓲ ꓙꓵꓻ ꓕꓲ ꓟ ꓠꓬ ꓮꓽ ꓘꓶꓸ ꓟꓶ ꓫꓵꓸ ꓫꓵꓽ ꓥ꓿ ꓖꓳ ꓡꓱ ꓠꓬꓲ ꓙ ꓟꓳ ꓘꓶꓽ ꓕꓱ ꓕꓲ ꓟꓽ ꓟ ꓒꓬꓱꓼ ꓡ ꓟ ꓐꓴ ꓡꓳ꓿ ꓙ ꓟꓳ ꓘꓶꓽ ꓕꓱ ꓕꓲ ꓟꓽ ꓟ ꓠꓬ ꓥ ꓮ ꓟꓶ ꓟꓲꓽ ꓙꓬ ꓢꓲ ꓟ ꓙ ꓟꓳ ꓘꓶꓽ ꓐꓱ ꓶ ꓥ ꓣꓳ ꓠꓲꓹ ꓪꓴꓽ ꓓꓴ ꓣꓳ ꓦ ꓡꓱ ꓐꓳ ꓓꓴ ꓗꓸ ꓚꓵ ꓓꓽ ꓟ ꓥ ꓪ ꓐꓯ ꓟ ꓔꓯ ꓕꓱ ꓡꓱ ꓐꓯ ꓠꓲꓹ ꓫꓵˍ ꓟ ꓥꓳ꓿ ꓖꓳ ꓡꓱ ꓠꓬꓲ ꓣꓳ ꓕꓲ ꓘꓶꓸ ꓗꓸ ꓛꓲ ꓓꓴ ꓣꓳ ꓕꓲ ꓘꓶꓸ ꓠꓲꓹ ꓪꓴꓽ ꓓꓴ ꓕꓱ ꓡꓱ ꓬꓲ ꓗꓸ ꓚꓵ ꓙꓳ ꓫꓵꓽ ꓣꓳ ꓐꓱ ꓶ ꓙ ꓟꓳ ꓘꓶꓽ ꓕꓱ ꓡꓱ ꓙꓳˍ ꓟ ꓔꓯ ꓣꓳ ꓕꓱ ꓡꓱ ꓢꓳ ꓟꓳ ꓡ ꓕꓯ ꓥ ꓣꓳ ꓠꓬ ꓙ ꓟꓳ ꓘꓶꓽ ꓕꓱ ꓟ ꓗꓪ ꓥ ꓠꓬ ꓕꓶꓻ ꓕꓶˍ ꓡꓰ ꓦꓲ ꓣꓳ ꓢꓴ ꓗꓷ ꓟ ꓟꓸ ꓟꓲ ꓔꓯ ꓕꓱ ꓢ ꓘꓶꓽ ꓗꓪ ꓣꓳ ꓠꓬ ꓕꓶꓻ ꓕꓶˍ ꓡꓰ ꓦꓲ ꓔꓬ ꓢꓲ ꓠꓬꓲ ꓙ ꓟꓳ ꓘꓶꓽ ꓕꓱ ꓟ ꓗꓪ ꓟꓽ ꓛꓲ ꓔ ꓑꓳ ꓠꓲꓹ ꓟ ꓟꓽ ꓙꓰ ꓡꓰ ꓡꓰ ꓥ ꓣꓳ ꓕꓱ ꓡꓱ ꓢꓯꓼ ꓕꓴ ꓣꓳ ꓕꓱ ꓡꓱ ꓢꓯꓸ ꓔꓬ ꓓꓴ ꓙꓰ ꓓꓴ ꓢꓯꓸ ꓔꓬ ꓙꓰ ꓓꓴ ꓬꓲꓼ ꓡꓯ ꓐꓯ ꓠꓴ ꓟ ꓠꓬꓲꓸ ꓟꓶ ꓘꓶꓽ ꓟꓸ ꓟꓲ ꓓꓴ ꓓꓴ ꓤ ꓕꓲ ꓗꓪ ꓛꓲ ꓥ ꓪ ꓥ꓿ ꓟꓸ ꓟꓲ ꓕꓱ ꓟ ꓠꓯꓸ ꓗꓪ ꓥ ꓕꓲ ꓖ ꓕꓲ ꓧꓪꓹ ꓐꓯ ꓟꓽ ꓛꓲ ꓣꓳ ꓫꓵꓽ ꓥ ꓠꓬ ꓮ ꓔꓲ ꓐꓯ ꓘꓶꓽ ꓣꓳ ꓫꓵꓽ ꓙꓳˍ ꓕꓯ ꓠꓬ ꓥ ꓠꓴ ꓪꓽ ꓪꓴꓸ ꓡꓰ ꓗꓳ ꓐꓳ ꓔ ꓐꓳ ꓫꓬꓹ ꓑꓬꓱ ꓢꓲ ꓠꓬꓲ ꓪꓴꓸ ꓡꓰ ꓠꓽ ꓠ ꓘꓳ ꓣꓴ ꓓꓴ ꓬꓲꓼ ꓡꓯ ꓐꓯ ꓠꓴ ꓟ ꓮꓸ ꓫꓵ ꓬꓰ ꓠꓲ ꓠꓲ ꓥ ꓕꓲ ꓠꓬꓲ ꓡꓰ ꓕꓲ ꓠꓬꓲ ꓮ ꓕꓯ ꓕꓯ ꓬꓰ ꓔꓬ ꓟ ꓐꓰ ꓟꓽ ꓠꓽ ꓢꓲ ꓕꓲ ꓧꓪꓸ ꓬꓰ ꓔꓬ ꓟ ꓠꓬ ꓪꓴꓸ ꓡꓰ ꓔꓲ ꓠꓬꓲ ꓬꓲ ꓙꓲ ꓖꓴ ꓟ ꓠꓬ ꓪꓴꓸ ꓔꓲ ꓮ ꓔꓲ ꓔꓲ ꓟꓽ ꓪ ꓐ ꓥ ꓬꓰ ꓟ ꓗꓪ ꓖꓶ ꓠꓲ ꓟꓽ ꓠꓽ ꓡ ꓬꓰ ꓔꓬ ꓟ ꓐꓰ ꓟꓽ ꓜ ꓢꓲ ꓕꓲ ꓧꓪꓸ ꓬꓰ ꓟ ꓠꓬ ꓬꓰ ꓟ ꓬꓲ ꓙꓲ ꓗꓪ ꓥꓶ ꓠꓲ ꓕꓱ ꓡꓱ ꓮꓸ ꓫꓵ ꓥ ꓣꓴ ꓡꓴ ꓡꓴ ꓕꓱ ꓡꓱ ꓟꓽ ꓗꓷ ꓬꓰ ꓟ ꓔꓯ ꓕꓱ ꓡꓱ ꓗꓹ ꓐꓷ꓿ ꓖꓳ ꓡꓱ ꓠꓬꓲ ꓡꓯꓼ ꓫꓵ ꓪꓽ ꓘꓴ ꓙ ꓥ ꓟꓸ ꓟꓲ ꓐꓱ ꓪꓽ ꓘꓴ ꓢ ꓠꓲ ꓮꓸ ꓫꓵ ꓟꓲ ꓐ ꓡ ꓢꓴ ꓐꓹ ꓐ ꓪꓴ-ꓢ ꓫꓬ ꓟꓳ ꓙ ꓟꓳ ꓘꓶꓽ ꓔꓯ ꓟꓳꓸ ꓥꓪ ꓠꓴꓽ ꓓꓯꓽ ꓫꓵ ꓗꓳ ꓐꓳ ꓔ ꓐꓳ ꓧꓪ ꓠꓬꓲ ꓟꓲ ꓠꓬ ꓕꓯ ꓥꓪ ꓠꓴꓽ ꓮꓽ ꓙꓵ ꓢꓴ ꓠꓬ ꓙ ꓟꓳ ꓘꓶꓽ ꓠꓯꓸꓼ ꓗꓪ ꓦꓰꓼ ꓔꓬ ꓢꓴ ꓥꓳ꓿ ꓙ ꓟꓳ ꓘꓶꓽ ꓠꓯꓸꓼ ꓗꓪ ꓦꓰꓼ ꓔꓬ ꓢꓴ ꓠꓬ ꓮ ꓡꓲ ꓫꓵꓽ ꓗꓪ ꓐꓰ ꓦꓰꓼ ꓔꓬ ꓡ ꓥ ꓐꓯˍ ꓟ ꓔꓯ ꓟꓳꓸ ꓥ ꓕꓲ ꓡꓱ ꓕꓳ ꓶ 13 ꓕꓱ ꓟ 13 ꓝꓲꓸ ꓗꓪ ꓙꓳ ꓥꓪ ꓠꓴꓽ ꓕꓱ ꓡꓱ ꓠꓬꓲ ꓢ ꓘꓶꓽ ꓓꓳꓽ ꓙꓽ ꓗꓷꓳ꓿ ꓓꓳꓽ ꓙꓽ ꓗꓷ ꓟ ꓟꓸ ꓟꓲ ꓔꓯ ꓥꓪ ꓠꓴꓽ ꓠꓲꓹ ꓟ ꓠꓯꓸꓼ ꓗꓪ ꓚꓵ ꓔ ꓢꓲ ꓠꓬꓲ ꓥꓪ ꓠꓴꓽ ꓐꓱ ꓶ ꓙꓲ ꓖꓴ ꓙꓳˍ ꓡꓳ ꓐꓯˍ ꓟ ꓟꓸ ꓟꓲ ꓠꓬ ꓠꓲꓹ ꓟ ꓠꓯꓸꓼ ꓗꓪ ꓗꓷ ꓔ ꓢꓲ ꓠꓬꓲ ꓡꓯꓼ ꓫꓵ ꓦ ꓟꓲ ꓙꓬ ꓢꓲ ꓢꓯꓸ ꓔꓬ ꓟ ꓦꓬꓼ ꓠꓬꓲ ꓗꓪ ꓦ ꓙ ꓖꓴ ꓐꓱ ꓶ ꓦ ꓢꓯꓼ ꓪꓽ ꓔ ꓓꓴ ꓦ ꓶꓼ ꓤ ꓫꓱꓹ ꓤ ꓦ ꓗꓪ ꓟ ꓙꓽ ꓗꓴ ꓢꓲ ꓠꓲꓹ ꓢꓲ ꓒꓬꓱꓼ ꓡ ꓠꓹ ꓟ ꓠꓴ ꓡꓰ ꓥꓳ ꓙꓳ ꓖꓶ ꓙ ꓡꓯ ꓫꓸ ꓟꓳ꓿ ꓐꓯ ꓘꓶ ꓐꓯ ꓘꓶ ꓐꓯ ꓖꓶ ꓢꓴˍ ꓐꓰ ꓠ ꓠꓹ ꓘꓳ ꓣꓴ ꓟꓶ ꓢꓴ ꓮꓽ ꓙꓵ ꓢꓴ ꓓꓵꓽ ꓢꓲ ꓗꓪ ꓐꓹ ꓐ ꓗꓪ ꓐꓰ ꓡ ꓟ ꓢꓯꓼ ꓪ ꓕꓲ ꓡꓰ ꓐꓯ ꓟꓴ ꓝꓲ ꓫꓸ ꓟꓳ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓲꓼ ꓡ ꓝꓲ꓿ ꓮꓽ ꓙꓵ ꓢꓴ ꓔꓯ ꓮꓽ ꓘꓶꓸ ꓫꓸ ꓟꓳ꓿ ꓠꓬꓲꓸ ꓟꓲ ꓟꓶ ꓘꓶꓽ ꓥ ꓟꓸ ꓟꓲ ꓙꓲ ꓓꓴ ꓟ ꓐꓱ ꓖꓶ ꓢꓴ ꓟꓸ ꓒ ꓐꓰ ꓕꓱ ꓗꓪ ꓜꓲꓽ ꓛꓲ ꓡ ꓢꓲ ꓠꓬꓲ ꓟꓸ ꓟꓲ ꓔꓯ ꓠ ꓠꓹ ꓘꓳ ꓣꓴ ꓢꓴ ꓮꓽ ꓙꓵ ꓢꓴ ꓔꓯ ꓕꓱ ꓗꓪ ꓐꓰ ꓮꓽ ꓘꓶꓸ ꓫꓸ ꓟꓳ ꓐꓰ ꓕꓱ ꓡꓱ ꓐꓯˍ ꓥꓳ꓿ ꓮꓽ ꓘꓶꓸ ꓫꓸ ꓟꓳ ꓪ꓿